ꓮꓽ ꓙꓵ ꓢꓴ ꓕꓯ ꓧꓪꓸ ꓧꓪ ꓠꓬꓲꓸ ꓠꓬꓲ ꓠꓬ ꓚꓰꓸ ꓢꓲ ꓒꓽ ꓬꓰ-ꓢꓴ ꓙꓲ-ꓢꓴ ꓫꓵꓻ ꓗꓪ ꓐꓰ ꓢꓯꓸ ꓬꓲꓼ ꓡ ꓗꓸ ꓠꓯ ꓢꓯꓸ ꓬꓲꓼ ꓡ ꓑꓮꓲ ꓬꓲꓻ ꓓꓳ ꓗꓸ ꓠꓯ ꓮ ꓠꓲꓹ ꓔꓯ ꓫꓵꓽ ꓠꓽ ꓟ ꓢꓲ ꓒꓽ ꓦꓬꓼ ꓠꓬꓲ ꓥ ꓡꓳ꓿ ꓠꓬꓲꓸ ꓠꓬꓲ ꓢꓲ ꓒꓽ ꓦꓬꓼ ꓠꓬꓲ ꓗꓪ ꓪꓴꓸ ꓠꓹ ꓟ ꓢꓲꓽ ꓫꓬ ꓕꓳ ꓶ ꓠꓬ ꓬꓳ-ꓦ ꓕꓳ ꓶ 20 ꓕꓱ 19 ꓝꓲꓸ ꓗꓪ ꓐꓰ 30 ꓝꓲꓸ ꓗꓪ ꓛꓲ ꓥ ꓢꓲ ꓠꓬꓲ ꓠꓬꓲꓸ ꓠꓬꓲ ꓢꓲꓽ ꓫꓬ ꓕꓳ ꓶ ꓗꓪ ꓐꓰ ꓢꓲ ꓒꓽ ꓬꓰ-ꓢꓴ ꓙꓲ-ꓢꓴ ꓡꓰ ꓬꓲ ꓝꓲ ꓓꓴ ꓐꓴ ꓔꓯ ꓬꓲ ꓡꓲꓽ ꓓꓽ ꓪꓴꓸ ꓠꓴ ꓪꓽ ꓢꓲ ꓡꓲ ꓟ ꓟꓶ ꓝꓲ ꓐꓰ ꓫꓸ ꓕꓱ ꓗꓷ ꓟ ꓟꓲ ꓥ ꓡꓳ꓿ ꓢꓲ ꓒꓽ ꓬꓰ-ꓢꓴ ꓙꓲ-ꓢꓴ ꓫꓵꓻ ꓡꓰ ꓗꓸ ꓠꓯ ꓬꓲ ꓝꓲ ꓓꓴ ꓐꓴ ꓠꓬ ꓮꓽ ꓘꓶꓸ ꓛꓲ ꓓꓴꓽ ꓙꓽ ꓫꓸ ꓠꓬꓲ ꓡ ꓞꓳ ꓔꓯ ꓙꓳˍ ꓠꓬꓲ ꓐꓰ ꓦꓲ ꓗꓪ ꓗꓹ ꓘꓶꓽ ꓢꓳ ꓔ ꓢꓲ ꓔꓬ ꓟ ꓟꓲ ꓥ ꓡꓳ꓿ ꓬꓲ ꓪꓽ ꓟꓸ ꓒ ꓟꓽ ꓔꓬ ꓟ ꓪꓴꓸ ꓠꓬꓲ ꓬꓲ ꓪꓽ ꓠꓬ ꓥꓳ ꓡꓳꓸ ꓓꓴ ꓟꓽ ꓙꓳ ꓗꓷ ꓡꓰˍ ꓟ ꓟꓲ ꓥ ꓡꓳ꓿ ꓕꓱ ꓡꓱ ꓪꓰ-ꓢꓲ-ꓡꓲ ꓡꓰˍ ꓐꓰ ꓗꓹ ꓘꓶꓽ ꓢꓳ ꓔ ꓢꓲ ꓠꓬꓲ ꓢꓲ ꓒꓽ ꓬꓰ-ꓢꓴ ꓝꓲ ꓓꓴ ꓐꓴ ꓠꓬ ꓔꓬ ꓟ ꓙꓵꓹ ꓕꓯ ꓢꓲ ꓒꓽ ꓬꓰ-ꓢꓴ ꓙꓲ-ꓢꓴ ꓡꓰ ꓬꓲ ꓪꓽ ꓗꓳ ꓡꓳ ꓗꓪ ꓡꓽ ꓢꓲ ꓠꓬꓲ ꓠꓴ ꓪꓽ ꓢꓲ ꓡꓲ ꓟ ꓟꓶ ꓝꓲ ꓐꓰ ꓫꓸ ꓕꓱ ꓗꓷ ꓟ ꓟꓲ ꓥ ꓡꓳ꓿ ꓖꓳ ꓕꓯ ꓬꓲ ꓝꓲ ꓓꓴ ꓐꓴ ꓠꓬ ꓮꓽ ꓘꓶꓸ ꓛꓲ ꓗꓹ ꓛꓲ ꓢꓲ ꓠꓬꓲ ꓬꓲ ꓪꓽ ꓢꓲ ꓒꓽ ꓔꓯ ꓝꓮꓲ ꓡꓳꓸ ꓟꓳꓻ ꓪˍ ꓟ ꓪꓴꓸ ꓠꓬꓲ ꓮꓽ ꓘꓶꓸ ꓛꓲ ꓥꓳ ꓡꓳꓸ ꓓꓴ ꓙꓳ ꓡ ꓟ ꓟꓲ ꓥ ꓡꓳ꓿ ꓝꓮꓲ ꓬꓲ ꓪꓽ ꓟꓸ ꓒ ꓔꓯ ꓡꓳꓸ ꓟꓳꓻˍ ꓟ ꓪꓴꓸ ꓠꓬꓲ ꓬꓲ ꓪꓽ ꓠꓬ ꓮꓽ ꓘꓶꓸ ꓛꓲ ꓢꓯꓸ ꓪꓽ ꓙꓳ ꓡ ꓟ ꓟꓲ ꓥ ꓡꓳ꓿ ꓖꓳ ꓡꓱ ꓥ ꓟ ꓪꓴꓸ ꓠꓬꓲ ꓢꓲ ꓒꓽ ꓬꓰ-ꓢꓴ ꓙꓲ-ꓢꓴ ꓡꓰ ꓟꓸ ꓖꓶˍ ꓟ ꓚꓱꓹ ꓔꓯ ꓟꓲ ꓠꓯ ꓡ ꓞꓳ ꓔꓯ ꓪꓴ-ꓢ ꓐꓯ ꓘꓶ ꓚ ꓟꓸ ꓖꓶ ꓠꓹ ꓟ ꓐꓱ ꓬꓲ ꓪꓽ ꓠꓬ ꓮ ꓡꓲꓳ ꓫꓵ ꓫꓵꓽ ꓪꓴ ꓔꓳꓹ ꓜꓳꓽ ꓡ ꓥ ꓟꓲ ꓟꓽ ꓙꓳˍ ꓟ ꓟꓲ ꓥ ꓡꓳ꓿ ꓑꓶꓸ ꓡꓰ ꓪꓴ-ꓢ ꓐꓯ ꓘꓶ ꓔꓯ ꓚ ꓟꓸ ꓖꓶ ꓗꓷ ꓟ ꓢꓯꓼ ꓪꓽ ꓪ ꓡꓰˍ ꓟ ꓟꓲ ꓥ ꓡꓳ꓿ ꓠꓴ ꓥꓪ ꓔꓯ ꓥ ꓟꓲ ꓢꓲ ꓒꓽ ꓬꓰ-ꓢꓴ ꓙꓲ-ꓢꓴ ꓡꓰ ꓬꓲ ꓐꓯ ꓘꓶ ꓔꓯ ꓚ ꓟꓸ ꓖꓶ ꓠꓹ ꓟ ꓐꓱ ꓠꓬꓲꓸ ꓠꓬꓲ ꓢꓲꓽ ꓫꓬ ꓕꓳ ꓶ ꓗꓪ ꓐꓰ ꓐꓯ ꓟꓸ ꓖꓶ ꓔ ꓟ ꓟꓲ ꓥ ꓡꓳ꓿ ꓪꓴ-ꓢ ꓟꓲꓽ ꓟꓯꓻ ꓔꓬ ꓟ ꓟꓸ ꓒ ꓟꓸ ꓟ ꓪ ꓡꓰ ꓪꓴ-ꓢ ꓟꓲꓽ ꓬꓰ ꓔꓬ ꓢꓴ ꓐꓴ ꓟꓽ ꓥ꓿ ꓠꓴ ꓥꓪ ꓥ ꓟꓲ ꓞꓳ ꓙꓳ ꓚꓱꓹ ꓗꓪ ꓪꓴ-ꓢ ꓠꓲꓹ ꓒꓴˍ ꓟ ꓚꓱꓹ ꓗꓪ ꓞꓳ ꓫꓱꓽˍ ꓠꓬ ꓠꓴ ꓥꓪ ꓥ ꓟꓲ ꓪꓴ-ꓢ ꓟꓲꓽ ꓬꓰ ꓔꓬ ꓟ ꓟꓲ ꓥ ꓡꓳ꓿ ꓚꓲ ꓢꓲ ꓒꓽ ꓬꓰ-ꓢꓴ ꓙꓲ-ꓢꓴ ꓫꓵꓻ ꓗꓪ ꓐꓰ ꓢꓯꓸ ꓬꓲꓼ ꓡ ꓟ ꓪꓴꓸ ꓠꓬꓲ ꓣꓳꓽ ꓠꓬ ꓗꓹ ꓛꓲ ꓢꓲ ꓠꓬꓲ ꓬꓲ ꓔꓯ ꓘꓳ ꓣꓴ ꓓꓴ ꓬꓲꓼ ꓡꓯ꓿ ꓠꓴ ꓥꓪ ꓔꓯ ꓥ ꓟꓲ ꓢꓯꓸ ꓬꓲꓼ ꓡ ꓟ ꓡ ꓞꓳ ꓒꓬꓱꓼ ꓡ ꓝꓲˍ ꓟ ꓪꓴꓸ ꓠꓬꓲ ꓗꓹ ꓛꓲˍ ꓟ ꓓꓳꓽ ꓔꓯ ꓐꓯ ꓑꓶ ꓢꓴ ꓒꓬꓱꓼ ꓡ ꓠꓹ ꓟ ꓐꓱ ꓣꓳꓽ ꓢꓯꓼ ꓕꓴ ꓓꓴ ꓬꓲꓼ ꓡꓯ꓿ ꓣꓳꓽ ꓠꓯꓸꓼ ꓗꓪ ꓙꓳˍ ꓟ ꓟꓽ ꓙꓲˍ ꓟ ꓚꓱꓹ ꓠꓲꓹ ꓫꓸ ꓟꓬ ꓫꓸ ꓟ ꓚꓱꓹ ꓮꓽ ꓙꓵ ꓔꓯ ꓚꓲ ꓢꓲ ꓒꓽ ꓬꓰ-ꓢꓴ ꓙꓲ-ꓢꓴ ꓡꓰ ꓫꓵꓽ ꓙ ꓗꓷ ꓟ ꓟꓲ ꓥ ꓡꓳ꓿ ꓢꓯꓸ ꓬꓲꓼ ꓡ ꓟ ꓙꓵꓹ ꓕꓯ ꓣꓳꓽ ꓠꓬ ꓗꓹ ꓛꓲ ꓓꓴ ꓬꓲꓼ ꓡꓯ꓿ ꓣꓳꓽ ꓠꓯꓸꓼ ꓗꓪ ꓟꓽ ꓙꓲˍ ꓟ ꓚꓱꓹ ꓮꓽ ꓙꓵ ꓔꓯ ꓡꓳ ꓘꓶꓻ ꓢꓲ ꓠꓬꓲ ꓢꓲ ꓒꓽ ꓗꓸ ꓠꓯꓸ ꓢꓲ ꓛꓳ ꓢꓴ ꓒꓬꓱꓼ ꓡ ꓠꓹ ꓟ ꓐꓱ ꓢꓯꓼ ꓕꓴ ꓓꓴ ꓬꓲꓼ ꓡꓯ꓿ ꓚꓲ ꓢꓲ ꓒꓽ ꓬꓰ-ꓢꓴ ꓙꓲ-ꓢꓴ ꓢꓯꓸ ꓬꓲꓼ ꓡ ꓟ ꓙꓵꓹ ꓗꓪ ꓣꓳꓽ ꓠꓬ ꓗꓹ ꓛꓲ ꓢꓲ ꓠꓬꓲ ꓟꓲ ꓠꓯ ꓢꓲ ꓡꓲ ꓟꓶ ꓠꓹ ꓟ ꓐꓱ ꓥ ꓟꓲ ꓮꓽ ꓟꓬꓹ ꓛꓲ ꓶꓼ ꓓꓰꓽ ꓪꓽ ꓘꓴ ꓓꓴ ꓬꓲꓼ ꓡꓯ꓿ ꓚꓲ ꓢꓲ ꓒꓽ ꓬꓰ-ꓢꓴ ꓙꓲ-ꓢꓴ ꓡꓰ ꓣꓳꓽ ꓔꓯ ꓢꓲ ꓡꓲ ꓟ ꓗꓹ ꓛꓲ ꓓꓴ ꓖꓶ ꓡ ꓓꓴ ꓥꓳ꓿ ꓣꓳꓽ ꓔꓬ ꓟ ꓗꓪꓽ ꓐꓰ ꓕꓲ ꓟꓲ ꓠꓯ ꓡꓱꓸꓼ ꓗꓪ ꓢꓲ ꓡꓯꓽ ꓧꓳ ꓓꓴ ꓓꓶꓽ ꓡꓯꓽ ꓧꓳ ꓓꓴ ꓠꓲꓹ ꓫꓸ ꓟꓬ ꓫꓸ ꓓꓴ ꓠꓬ ꓕꓲ ꓠꓬꓲ ꓡꓰ ꓕꓲ ꓠꓬꓲ ꓔꓳꓹ ꓜꓳꓽ ꓔꓬ ꓟ ꓟꓲ ꓥ ꓡꓳ꓿ ꓠꓲꓹ ꓫꓸ ꓟꓬ ꓫꓸ ꓓꓴ ꓔꓳꓹ ꓜꓳꓽ ꓡ ꓟ ꓙꓵꓹ ꓗꓪ ꓚꓲ ꓢꓲ ꓒꓽ ꓬꓰ-ꓢꓴ ꓙꓲ-ꓢꓴ ꓔꓯ ꓣꓳꓽ ꓙꓲ ꓓꓴ ꓬꓲꓼ ꓡꓯ꓿ ꓫꓵꓻ ꓗꓪ ꓐꓰ ꓢꓯꓸ ꓬꓲꓼ ꓡ ꓟ ꓚꓲ ꓢꓲ ꓒꓽ ꓬꓰ-ꓢꓴ ꓙꓲ-ꓢꓴ ꓗꓸ ꓠꓯꓸ ꓢꓲ ꓛꓳˍ ꓠꓬ ꓣꓳꓽ ꓠꓬ ꓮꓽ ꓘꓶꓸ ꓛꓲ ꓥꓳ ꓡꓳꓸ ꓓꓴ ꓙꓳ ꓡ ꓟ ꓟꓲ ꓥ ꓡꓳ꓿ ꓣꓳ ꓚꓬꓴ ꓢꓲ ꓒꓽ ꓬꓰ-ꓢꓴ ꓙꓲ-ꓢꓴ ꓗꓸ ꓠꓯꓸ ꓢꓲ ꓛꓳ ꓢꓴ ꓙꓳ ꓙꓲ-ꓢꓴ ꓢꓲ ꓤ ꓐꓴ ꓠꓬ ꓫꓸ ꓓꓴ ꓟꓶ ꓓꓴ ꓔꓳꓹ ꓜꓳꓽ ꓔꓬ ꓟ ꓬꓲꓼ ꓤ ꓠꓬꓲ ꓤ ꓐꓴ ꓔꓯ ꓜꓽ ꓓꓴ ꓓꓳꓻ ꓓꓴ ꓖꓶ ꓜꓽ ꓓꓴ ꓬꓲꓼ ꓡꓯ꓿ ꓕꓱ ꓡꓱ ꓐꓰ ꓚꓬꓴ ꓢꓲ ꓒꓽ ꓬꓰ-ꓢꓴ ꓙꓲ-ꓢꓴ ꓠꓲꓹ ꓒꓴˍ ꓟ ꓚꓱꓹ ꓔꓯ ꓬꓰˍ ꓠꓬ ꓬꓲ ꓡꓲꓽ ꓣꓳ ꓔꓯ ꓶꓻ ꓥꓳꓽ ꓮꓽ ꓟꓬꓹ ꓛꓲ ꓙꓱꓽ ꓖꓶ ꓡ ꓓꓴ ꓥꓳ꓿ ꓢꓲ ꓒꓽ ꓬꓰ-ꓢꓴ ꓙꓲ-ꓢꓴ ꓔꓯ ꓣꓳ ꓠꓲꓹ ꓟ ꓗꓹ ꓘꓶꓽ ꓗꓪ ꓘꓳ ꓣꓴ ꓓꓴ ꓬꓲꓼ ꓡꓯ꓿ ꓗꓳꓸ ꓗꓷ ꓟ ꓙꓵꓻ ꓕꓯ ꓣꓳ ꓠꓯꓸꓼ ꓗꓪ ꓟꓽ ꓙꓵꓻ ꓟꓽ ꓜꓳ ꓫꓵꓽ ꓮꓽ ꓟꓬꓹ ꓫꓵꓽ ꓙꓳˍ ꓥ ꓟꓲ ꓠꓬꓲꓸ ꓠꓬꓲ ꓗꓪ ꓐꓰ ꓡꓳꓼ ꓘꓶꓽ ꓢꓲ ꓠꓬꓲ ꓡꓽ ꓞꓳ ꓬꓲ ꓫꓵꓼ ꓒꓬꓱꓼ ꓡ ꓠꓹ ꓟ ꓐꓱ ꓶ ꓢꓯꓼ ꓕꓴ ꓓꓴ ꓬꓲꓼ ꓡꓯ꓿ ꓣꓳ ꓙꓵꓻ ꓠꓲꓹ ꓔꓯ ꓔꓶ ꓕꓶˍ ꓡꓰ ꓙꓳ ꓚꓵ ꓢꓲ ꓠꓹ ꓟ ꓐꓱ ꓶ ꓥ ꓟꓲ ꓢꓯꓼ ꓕꓴ ꓓꓴ ꓬꓲꓼ ꓡꓯ꓿ ꓣꓳ ꓠꓬ ꓢꓯꓸ ꓬꓲꓼ ꓡ ꓟ ꓡꓽ ꓞꓳ ꓒꓬꓱꓼ ꓡ ꓠꓹ ꓟ ꓐꓱ ꓶ ꓥ ꓟꓲ ꓢꓯꓼ ꓕꓴ ꓓꓻˍ ꓟ ꓐꓱ ꓶ ꓣꓳ ꓠꓯꓸꓼ ꓗꓪ ꓙꓳˍ ꓟ ꓥ ꓡꓳ꓿ ꓣꓳ ꓗꓴꓷꓼ ꓗꓪ ꓒꓬꓱꓼ ꓔꓬ ꓟ ꓫꓵꓽ ꓪꓴ ꓫꓸ ꓓꓴ ꓟꓶꓽ ꓓꓴˍ ꓐꓰ ꓠꓲꓹ ꓫꓸ ꓟꓬ ꓫꓸ ꓓꓴ ꓮꓽ ꓟꓬꓹ ꓔꓳꓹ ꓜꓳꓽˍ ꓟ ꓙꓵꓻ ꓕꓯ ꓢꓲ ꓒꓽ ꓬꓰ-ꓢꓴ ꓙꓲ-ꓢꓴ ꓡꓰ ꓐꓯ ꓔ ꓟ ꓐꓯ ꓘꓶꓽ ꓔꓯ ꓛꓳ ꓢꓲ ꓠꓬꓲ ꓢꓲ ꓒꓽ ꓗꓸ ꓠꓯꓸ ꓢꓲ ꓛꓳ ꓓꓴ ꓬꓲꓼ ꓡꓯ꓿ ꓢꓲꓽ ꓫꓬ ꓕꓳ ꓶ ꓔꓯ ꓕꓲ ꓠꓬꓲꓸ ꓕꓲ ꓠꓬꓲ ꓮꓽ ꓟꓬꓹ ꓛꓲ ꓪꓴꓸ ꓓꓴ ꓬꓲꓼ ꓡꓯ꓿ ꓪꓴ-ꓢ ꓔꓯ ꓮ ꓕꓯ ꓥ ꓟꓲ ꓶꓼ ꓓꓰꓽ ꓪꓽ ꓘꓴ ꓓꓴ ꓬꓲꓼ ꓡꓯ꓿ ꓣꓳ ꓗꓴꓷꓼ ꓢꓲ ꓡꓲ ꓟꓶ ꓠꓹ ꓟ ꓐꓱ ꓶ ꓥ ꓟꓲ ꓕꓲ ꓠꓬꓲꓸ ꓕꓲ ꓠꓬꓲ ꓣꓳ ꓶꓼ ꓓꓰꓽ ꓓꓴ ꓬꓲꓼ ꓡꓯ꓿ ꓚꓬꓴ ꓢꓲ ꓒꓽ ꓬꓰ-ꓢꓴ ꓙꓲ-ꓢꓴ ꓢꓯꓸ ꓬꓲꓼ ꓡ ꓟ ꓙꓵꓻ ꓗꓪ ꓦ-ꓡꓱ-ꓡꓴ-ꓬ ꓐꓯ ꓢꓲ ꓠꓬꓲ ꓬꓲ ꓔꓯ ꓫꓱꓸ ꓖꓶ ꓓꓴ ꓬꓲꓼ ꓡꓯ꓿ ꓠ ꓡꓳꓸ ꓘꓳ ꓣꓴ ꓖꓶ ꓡ ꓢꓴ ꓮꓽ ꓙꓵ ꓢꓴ ꓔꓯ ꓮꓽ ꓘꓶꓻ ꓫꓸ ꓟꓳ ꓪ꓿